2 ꓘꓳ-ꓡꓱ-ꓕꓴ ꯊꓳ ꓶ 9 ꓕꓱ 15 ꓝꓲꓹ ꓗꓪ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓬꓲ ꓔꓯ ꓫꓸ ꓟꓴ ꓟꓯꓼ ꓟ ꓗꓪ ꓐꓰ ꓠꓬꓲꓸ ꓟꓲ ꓟꓶꓼ ꓘꓶꓽ ꓗꓪ ꓙꓻ ꓡꓯꓽ ꓘꓳ ꓓꓴ ꓥ ꓪ꓿ ꓫꓸ ꓟꓴ ꓙꓲꓽ ꓙꓳˍ ꓟ ꓮ ꓟꓬ ꓫꓵꓽ ꓥ ꓟ ꓗꓪ ꓐꓰ ꓙꓻ ꓡꓯꓽ ꓘꓳ ꓙꓰ ꓓꓴ ꓥ ꓡꓳ꓿ ꓖꓳ ꓡꓱ ꓥ ꓟ ꓑꓶꓸ ꓓꓴ 1 ꓕꓲ-ꓟꓳ-ꓕꓲ-ꓪꓴ ꓕꓳ ꓶ 6 ꓕꓱ 7 ꓝꓲꓹ 8 ꓝꓲꓸ ꓗꓪ ꓡꓳꓹ ꓠꓬꓲ ꓢꓲꓽ ꓡꓯ꓿ 1 ꓕꓲ-ꓟꓳ-ꓕꓲ-ꓪꓴ ꓕꓳ ꓶ 6 ꓕꓱ 7 ꓝꓲꓹ 8 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓟꓲ ꓠꓯ ꓗꓪ ꓣꓳ ꓮꓸ ꓫꓵ ꓟꓽ ꓔꓯꓹ ꓓꓵꓽ ꓡ꓿ ꓝꓮꓲ ꓣꓳ ꓠꓬ ꓮꓸ ꓫꓵˍ ꓟꓲ ꓔꓯꓹ ꓓꓳ ꓙꓰ ꓟꓽ ꓐ ꓡ꓿ ꓖꓳ ꓡꓱ ꓠꓬꓲ ꓜꓽ ꓓꓴˍ ꓐꓰ ꓖꓪꓽ ꓓꓴ ꓙꓳˍ ꓠꓬ ꓠꓲꓹ ꓘꓪ ꓫꓵ ꓛꓵˍ ꓡꓳ꓿ ꓕꓱ ꓕꓲ ꓝꓲꓸ ꓟ ꓠꓬ ꓮꓸ ꓫꓵ ꓑꓶꓸ ꓓꓴ ꓫꓸ ꓟꓴ ꓙꓲꓽ ꓙꓳˍ ꓥ ꓐꓯ ꓕꓯ ꓠꓬ ꓬꓲ ꓪꓴꓸ ꓕꓲ ꓘꓶꓽ ꓠꓬ ꓜꓽ ꓓꓴ ꓖꓪꓽ ꓓꓴ ꓔꓬ ꓖꓴ ꓙꓳˍ ꓠꓬꓲ ꓪꓴ-ꓢ ꓔꓯ ꓫꓸ ꓟꓴ ꓐꓯˍ ꓟ ꓕꓱ ꓡꓱ ꓐꓯ ꓠ ꓔ ꓐꓷ ꓙꓳ꓿ ꓮ ꓡꓲꓳ ꓐꓯ ꓠꓬ ꓕꓲ-ꓟꓳ-ꓕꓲ-ꓪꓴ ꓔꓯ ꓐꓯ ꓖꓶˍ ꓟ ꓠꓬ ꓟꓲ ꓠꓯ ꓗꓪ ꓠꓬ ꓮꓸ ꓫꓵꓹ ꓟꓽ ꓔꓯꓹ ꓓꓵꓽ ꓡ꓿ ꓓꓳ ꓬꓯꓼ ꓖꓶ ꓮꓸ ꓫꓵꓹ ꓔꓯꓹ ꓓꓵꓽ ꓙꓰ ꓓꓴ ꓟꓽ ꓙꓳ꓿ ꓐꓶꓻ ꓬꓰ ꓦꓲ ꓐꓯ ꓖꓶ ꓠꓲ ꓐꓶꓻ ꓬꓰ ꓦꓲ ꓥꓪꓸ ꓝꓲ ꓠꓬꓹ ꓐꓯ ꓖꓶ ꓠꓲ ꓣꓳ ꓠꓬꓹ ꓣꓳ ꓦꓲ ꓥꓳ꓿ ꓮꓸ ꓫꓵ ꓚ ꓓꓴ ꓟꓽ ꓙꓳ꓿ ꓣꓳ ꓶ ꓥꓳ꓿ ꓣꓳ ꓓꓳ ꓬꓰ ꓐꓯ ꓖꓳ ꓓꓳ ꓟ ꓓꓰꓽ ꓥꓳ꓿ ꓖꓳ ꓡꓱ ꓥ ꓟ ꓑꓶꓸ ꓓꓴ ꓔꓬ ꓖꓴ ꓜꓽ ꓓꓴ ꓖꓪꓽ ꓓꓴ ꓙꓳˍ ꓠꓬ ꓠꓲꓹ ꓘꓪ ꓫꓵ ꓛꓵˍ ꓡꓳ ꓐꓰ ꓣꓳ ꓔꓯ ꓕꓱ ꓡꓱ ꓐꓯˍ ꓟ ꓡꓰ ꓐꓰ ꓣꓳ ꓥ ꓟꓲ ꓚꓵ ꓚꓵ ꓣꓳ ꓦꓲ ꓚꓵ ꓚꓵ ꓒꓴ ꓓꓳ ꓢꓲ ꓪꓴꓻ ꓔ ꓟ ꓠꓽ ꓟꓽ ꓙꓳˍ ꓥ ꓟꓲ ꓐꓶꓻ ꓬꓰ ꓦꓲ ꓗꓪ ꓕꓲ ꓟꓳꓼ ꓠꓬꓹ ꓟꓳꓼ ꓡ ꓟ ꓥ ꓟꓲ ꓪꓴ-ꓢ ꓡꓯꓼ ꓫꓴ ꓓꓽ ꓟ ꓥꓳ꓿ ꓪꓴ-ꓢ ꓡꓰ ꓣꓳ ꓔꓯ ꓬꓲ ꓪꓽ ꓦꓲ ꓟ ꓗꓪ ꓣꓳ ꓔꓯ ꓠꓬꓹ ꓗ ꓝꓲ ꓢꓲ ꓠꓲ ꓣꓳ ꓫꓬꓹ ꓡꓰ ꓟꓽ ꓫꓬꓹ ꓦ ꓟ ꓗꓪ ꓕꓱ ꓡꓱ ꓠꓬꓹ ꓪ ꓟ ꓮꓸ ꓙꓬ ꓡꓰ ꓣꓳ ꓠꓲ ꓗꓷ ꓡꓰ ꓟꓽ ꓗꓷ ꓦ ꓟ ꓗꓪ ꓮꓸ ꓔꓳ ꓮꓽ ꓙꓵ ꓮꓸ ꓙꓬ ꓮꓽ ꓙꓵ ꓜꓱꓻ ꓕꓲ ꓖ ꓬꓰ ꓢꓲ ꓠꓲ ꓣꓳ ꓕꓱ ꓡꓱ ꓢꓲ ꓒ ꓕꓲ ꓜꓲꓼ ꓡꓰ ꓕꓱ ꓡꓱ ꓔꓬ ꓪ ꓟ ꓠꓬ ꓪꓴ-ꓢ ꓡꓯꓼ ꓫꓴ ꓥ꓿ ꓬꓲ ꓠꓲ ꓕꓱ ꓡꓱ ꓬꓲ ꓚꓱꓹ ꓟꓽ ꓫꓬꓹ ꓡ ꓥꓳ ꓐꓯ ꓠꓬ ꓠꓯꓼ ꓠꓯꓼ ꓫꓵ ꓫꓵ ꓖꓳ ꓙꓱ ꓚꓳ ꓠꓲ ꓗꓴꓽ ꓜꓱꓻ ꓦ ꓡ ꓚꓳ ꓠꓴ ꓔ ꓡ ꓟꓶ ꓟ ꓙꓵꓻ ꓔꓲ ꓗꓪ ꓚ ꓕꓲ ꓧꓶꓸ ꓙꓰ ꓗꓹ ꓠꓬꓲ ꓮ ꓠꓬ ꓣꓳ ꓬꓲ ꓔ ꓖꓴ ꓟ ꓗꓪ ꓬꓲ ꓔ ꓠꓬ ꓢꓲ ꓗꓪ ꓠꓬ ꓖꓴ ꓟ ꓓꓯ ꓢ ꓗꓲ ꓘꓶꓹ ꓗꓷ ꓮ ꓠꓽ ꓜꓽ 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 ꓡꓰ ꓐꓰ ꓠꓲ ꓡꓱꓸ ꓓꓳꓽ ꓢꓴ ꓟ ꓦꓯꓸ ꓟ ꓦꓯꓸ ꓫꓵꓻ ꓟꓽ ꓢꓷꓸ ꓢꓯꓸ ꓟꓽ ꓢꓷꓸ ꓔ ꓢꓴ ꓟꓽ ꓟꓲ ꓦꓯꓸ ꓟ ꓦꓯꓸ ꓙꓳ꓿ ꓣꓳ ꓔꓯ ꓪꓴꓸ ꓕꓲ ꓙꓶꓻ ꓟ ꓗꓪ ꓪꓴ-ꓢ ꓡꓰ ꓟꓽ ꓗꓷ ꓦ ꓡ ꓠꓬ ꓐ ꓦꓲ ꓙꓱ ꓡꓱ ꓡꓱ ꓗꓪ ꓣꓳ ꓔꓯ ꓔꓬ ꓝꓲ ꓡ꓿ ꓳꓸ ꓟ ꓠꓬ ꓪꓴ-ꓢ ꓡꓯꓼ ꓫꓴ ꓥꓳ꓿ ꓠꓴ ꓒꓵꓽ ꓐꓶ ꓖꓲ ꓔ ꓐꓳ ꓠꓴ ꓠꓬꓹ ꓗꓹ ꓬꓲ ꓒꓵꓽ ꓐꓶꓻ ꓓꓴˍ ꓟꓲ ꓪꓴ-ꓢ ꓡꓰ ꓙꓽ ꓖꓶ ꓡ ꓕ ꓕꓱ ꓡꓱ ꓠꓬꓹ ꓠꓸ ꓥꓳ ꓔꓯ ꓖꓳ ꓟ ꓑꓶꓸ ꓓꓴ ꓔꓬ ꓖꓴˍ ꓐꓰ ꓦꓲˍ ꓐꓰ ꓜꓽ ꓓꓴ ꓙꓳˍ ꓠꓬꓲ ꓪꓴ-ꓢ ꓔꓯ ꓫꓸ ꓟꓳ꓿ ꓦꓲ-ꓐꓬꓱ 13 ꓕꓱ 14 ꓝꓲꓸ ꓗꓪ ꓠꓬ ꓟꓲ ꓠꓯ ꓕꓱ ꓟ ꓗꓪ ꓠꓬ ꓣꓳ ꓠꓬ ꓪꓰ ꓜꓽ ꓡꓰ ꓥ꓿ ꓖꓳ ꓡꓱ ꓥ ꓟ ꓑꓶꓸ ꓓꓴ ꓧꓪꓸ ꓛꓲꓽ ꓠ ꓗꓹ ꓪꓰ ꓜꓽ ꓐꓯ ꓢꓲ ꓠꓲ ꓦ ꓦ ꓔꓬ ꓓꓴ ꓖꓶ ꓟꓽ ꓥ꓾ ꓧꓪꓸ ꓠꓽ ꓧꓪꓸ ꓛꓲꓽ ꓙꓲꓽ ꓙꓳˍ ꓥ꓿ ꓮ ꓡꓲꓳ ꓐꓯ ꓠꓬ ꓕꓲ ꓠꓬꓲ ꓡꓰ ꓕꓲ ꓠꓬꓲ ꓣꓳ ꓪꓰ ꓜꓽ ꓟ ꓖꓳ ꓡꓰ ꓔꓬ꓿ ꓮ ꓗꓪ ꓙꓰ ꓥ ꓟꓲ ꓐꓶꓽ ꓟꓵꓽ ꓗꓪ ꓙꓰ ꓕꓽ ꓠꓽ ꓠꓲ ꓪꓰ ꓜꓽ ꓟ ꓥ ꓠꓬ ꓬꓲ ꓦꓬꓼ ꓠꓬꓲ ꓟ ꓔꓯ ꓮꓽ ꓘꓶꓸ ꓛꓳꓽ ꓠ ꓔ꓾ ꓬꓲ ꓦꓬꓼ ꓠꓬꓲ ꓟ ꓖꓴ ꓣꓳ ꓫꓵꓽ ꓟꓽ ꓢꓷꓸ ꓢꓲ ꓠꓬꓲ ꓗꓹ ꓠꓬꓲ ꓥꓳ ꓐꓯ ꓠꓽ ꓠꓲ ꓘꓳꓹ ꓜꓽ ꓓꓴ ꓟ꓾ ꓜꓲ ꓞꓳꓹ ꓓꓴ ꓟ꓾ ꓝꓴꓲ ꓖꓶ ꓓꓴ ꓟ ꓬꓲ ꓖꓳ ꓡꓱ ꓡꓻ ꓟ ꓡꓰ ꓐꓰ ꓟꓲ ꓠꓯ ꓗꓪ ꓥ ꓟꓲ ꓣꓳ ꓪꓰ ꓜꓽ ꓥ ꓠꓬꓲ ꓡꓽ ꓬꓲ ꓝꓲꓸˍ ꓟꓲ ꓛꓲ ꓡ ꓕꓯ ꓠꓬ ꓠꓬꓹ ꓟ ꓗꓪ ꓔꓬ ꓟ ꓗꓪ ꓠꓬ ꓠꓲꓹ ꓘꓪ ꓫꓵ ꓠ ꓗꓹ ꓐꓯˍ ꓟ ꓣꓳ ꓠꓬ ꓢꓴ ꓦꓲ ꓗꓪ ꓣꓳ ꓦꓲ ꓒꓬꓱꓼ ꓡ ꓢꓲ ꓠꓲ ꓢꓴ ꓣꓱꓽ ꓓꓴ ꓮꓽ ꓙꓵ ꓣꓳ ꓣꓱꓽ ꓓꓴ ꓒꓬꓱꓼ ꓡ ꓟ ꓑꓶꓸ ꓓꓴ ꓪꓴ-ꓢ ꓔꓯ ꓫꓸ ꓟꓴ꓿ ꓕꓱ ꓟ ꓥ ꓟꓲ ꓪꓴ-ꓢ ꓬꓰˍ ꓟ ꓟꓲꓽ ꓐꓬꓱꓼ ꓘꓶꓽ ꓥꓳ꓿ ꓮꓽ ꓒꓵꓽ ꓮ ꓑ ꓐꓴ ꓦꓬꓼ ꓠꓬꓲ ꓗꓪ ꓮ ꓕꓽ ꓕꓱ ꓡꓱ ꓔꓬ ꓟꓽ ꓚꓰꓼ ꓟꓽ ꓔꓬ ꓠꓬꓲ ꓮ ꓟꓶ ꓣꓳ ꓜꓶꓻ ꓣꓳ ꓦꓬꓼ ꓠꓬꓲ ꓗꓪ ꓕꓱ ꓡꓱ ꓔꓬ ꓪ ꓠꓬꓲ ꓪꓴ-ꓢ ꓔꓯ ꓫꓸ ꓟꓴ ꓐꓯˍ ꓟ ꓬꓲ ꓪꓴꓸ ꓕꓲ ꓘꓶꓽ ꓕꓲ ꓗꓪ ꓥ꓿ ꓫꓸ ꓟꓴ ꓙꓲꓽ ꓙꓳˍ ꓟ ꓠꓬ ꓟꓴꓽ ꓖꓪ ꓕꓳ ꓶ 68 ꓕꓱ 62 ꓘꓶꓻ ꓕꓲ ꓘꓶ ꓐꓶꓹ ꓡ ꓟꓬꓽ ꓡ ꓠꓬꓲ ꓫꓸ ꓟꓴ ꓐꓯˍ ꓟ 68 ꓕꓱ 60 ꓪꓴ-ꓢ ꓡꓰ ꓦꓲ ꓟꓽ ꓙꓳ ꓢꓴ ꓔꓯ ꓔꓬ ꓖꓴ ꓖꓶˍ ꓡꓳ꓿ ꓡꓳꓸ ꓔ ꓢꓴ ꓔꓯ ꓧꓳꓽ ꓓꓳ ꓡ ꓢꓲ ꓶꓼ ꓛꓳ ꓝꓲˍ ꓡꓳ꓿ ꓖꓳ ꓡꓱ ꓥ ꓟꓲ ꓒꓳꓹ ꓔꓳ ꓢꓴ ꓠꓽ ꓟꓶꓽ ꓞ ꓔꓶꓸˍ ꓟ ꓟꓵꓽ ꓛꓱꓹ ꓗꓪ ꓡꓰ ꓔꓬ ꓪˍ ꓥꓳ꓿ ꓕꓱ ꓗꓪ ꓐꓶꓹ ꓡ ꓟꓬꓽ ꓡ ꓠꓬꓲ ꓫꓸ ꓟꓴ ꓐꓯˍ ꓕꓯ ꓡꓳꓽ ꓟꓲꓽ ꓟꓵꓽ ꓗꓪ ꓐꓰ ꓕꓯꓸ ꓟꓵꓽ ꓗꓪ ꓓꓵꓽ ꓡ ꓟ ꓦꓬꓼ ꓠꓬꓲ ꓠꓯꓸꓼ ꓗꓪ ꓠꓴ ꓟꓬ ꓣꓳ ꓡ ꓚꓳˍ ꓥ꓿ ꓣꓳ ꓓꓵꓽ ꓙꓽ ꓠꓬꓲ ꓬꓲ ꓜꓲ ꓐꓰ ꓓꓵꓽ ꓙꓽ ꓠꓬꓲˍ ꓕꓯ ꓮꓽ ꓟˍ ꓟꓲ ꓖꓳ ꓡꓱ ꓡ ꓥꓳ꓿ ꓕꓲ ꓟ ꓔꓵꓸ ꓡ ꓚꓳˍ ꓥꓳ꓿ ꓕꓯ ꓗꓪ ꓛꓲ ꓡ ꓕꓽ ꓢꓲ ꓠꓲ ꓠꓴ ꓔꓯ ꓡꓰ ꓥ ꓟꓳꓻ ꓥ ꓔꓯ ꓡꓰ ꓠꓴ ꓟꓳꓻ ꓢꓲ ꓠꓲ ꓡꓯꓼ ꓒꓯꓹ ꓝꓸ ꓢꓲ ꓠꓲ ꓦꓲ ꓙꓳ ꓗꓪ ꓙꓳ ꓡ꓾ ꓤ ꓠꓱ ꓠꓬꓲꓽ ꓢ ꓡꓲ ꓣꓳ ꓙꓳ ꓡ꓾ ꓐꓶꓹ ꓡ ꓟꓬꓽ ꓡ ꓟ ꓮꓽ ꓟ ꓡꓰ ꓬꓰˍ ꓡ꓿ ꓕꓱ ꓗꓪ ꓠꓴ ꓔꓯ ꓮꓸ ꓫꓵ ꓛꓬ ꓦ ꓡ꓿ ꓮꓸ ꓫꓵ ꓟꓽ ꓙꓳ ꓢꓴ ꓟꓵꓽ ꓢꓳ ꓡꓳ ꓟ ꓗꓪ ꓙꓰ ꓚꓳ ꓚꓳ ꓢꓲ ꓠꓲ ꓡꓯꓼ ꓒꓯꓹ ꓝꓸ ꓤ ꓙꓳ ꓠꓱ ꓙꓳ ꓡ꓾ ꓐꓶꓹ ꓡ ꓟꓬꓽ ꓡ꓿ ꓕꓱ ꓟ ꓠꓬ ꓪꓴ-ꓢ ꓡꓰ ꓣꓳ ꓔꓯ ꓧꓪꓽ ꓢꓲ ꓠꓲ ꓪꓴ-ꓢ ꓡꓰ ꓣꓳ ꓔꓯ ꓬꓰˍ ꓟ ꓥ ꓪ꓿ ꓶꓼ ꓤ ꓫꓱꓹ ꓤ ꓧꓳꓽ ꓖꓶˍ ꓟ ꓥꓳ꓿ ꓶꓼ ꓤ ꓫꓱꓹ ꓤ ꓧꓳꓽ ꓖꓶˍ ꓟ ꓑꓶꓸ ꓓꓴ ꓜꓽ ꓓꓴ ꓓꓳ ꓓꓳ ꓙꓳ꓾ ꓔꓬ ꓖꓴ ꓙꓳ꓿ ꓖꓳ ꓟ ꓓꓯꓽ ꓢꓲ ꓗꓪ ꓣꓳ ꓬꓲ ꓛꓲ ꓡꓯꓼ ꓣꓳ ꓔꓯ ꓝꓸ ꓢꓴ ꓜꓽ ꓙꓳ ꓠꓱ ꓙꓳ ꓡ ꓝꓲ꓿ ꓬꓲ ꓖꓳ ꓡꓱ ꓥ ꓪ꓿ ꓖꓳ ꓡꓱ ꓥ ꓟ ꓑꓶꓸ ꓓꓴ ꓕꓱ ꓟ ꓠꓬ ꓮꓸ ꓓꓲꓽ ꓒꓵꓽˍ ꓟ ꓡꓯꓼ ꓪ ꓕꓲ ꓫꓵꓽ ꓥ ꓟ ꓑꓶꓸ ꓓꓴ ꓐꓶꓹ ꓡ ꓟꓬꓽ ꓡ ꓟ ꓠꓬ ꓪꓴ-ꓢ ꓡꓰ ꓬꓰ꓾ ꓜꓽ ꓙꓳ ꓠꓱ ꓙꓳˍ ꓟ ꓟꓲ ꓪꓴ-ꓢ ꓡꓰ ꓬꓰ꓿ ꓖꓳ ꓟ ꓡꓰ ꓟꓽ ꓞꓲ ꓟꓴꓽ ꓖꓪ ꓕꓳ ꓶ 127 ꓕꓱ 3 ꓝꓲꓸ ꓗꓪ ꓜꓽ ꓘꓶꓻ ꓗꓪ ꓶꓻ ꓡꓰˍ ꓟ ꓟꓲ ꓬꓲ ꓖꓶ ꓡ ꓟ ꓡꓯꓼ ꓫꓴ ꓥ ꓪ ꓙꓳ꓿ ꓖꓳ ꓡꓱ ꓠꓬꓲ ꓐꓶꓽ ꓟꓵꓽ ꓗꓪ ꓚꓳꓸ ꓕꓲ ꓟ ꓔꓵꓸ ꓡꓯꓼ ꓙꓬ ꓕꓲ ꓘꓱꓻ ꓡꓰ ꓟꓽ ꓓꓱꓼ ꓓꓱꓼ ꓗꓳ ꓓꓱꓼ ꓡꓱꓸ ꓡꓱꓸ ꓔꓶꓽ ꓚꓳꓸ ꓥ ꓟꓲ ꓠꓬꓲꓸ ꓟꓲ ꓕꓲ ꓗꓪ ꓦꓲ ꓙꓳ ꓡ꓾ ꓜꓽ ꓠꓱ ꓙꓳ ꓡ꓾ ꓜꓽ ꓠꓱ ꓡꓰ ꓠꓲ ꓪꓴꓽ ꓓꓰ ꓡ ꓖꓴ ꓡꓲ ꓑ ꓡꓲ ꓤ ꓡꓲ ꓙꓳ ꓡ ꓕꓱ ꓡꓱ ꓗꓷ ꓡ ꓓꓴ ꓟ ꓦꓬꓼ ꓠꓬꓲ ꓥ ꓪ꓿ ꓖꓳ ꓟ ꓠꓬ ꓪꓴ-ꓢ ꓡꓰ ꓣꓳ ꓔꓯ ꓡꓳꓸ ꓙˍ ꓟ ꓑꓶꓸ ꓓꓴ ꓟꓬꓽ ꓡ ꓐꓶꓹ ꓡ ꓝꓲˍ ꓠꓬꓲ ꓪꓴ-ꓢ ꓔꓯ ꓫꓸ ꓟꓳ ꓐꓰ ꓣꓳ ꓕꓱ ꓡꓱ ꓐꓯ ꓙꓲꓽ ꓙꓳ ꓥ꓿ ꓫꓸ ꓟꓳ ꓟ ꓔꓯ ꓢꓲ ꓠꓬ ꓖꓳ ꓟ ꓡꓰ ꓟꓽ ꓞꓲ ꓮ ꓑ ꓬꓯꓼ ꓦꓬꓼ ꓠꓬꓲ ꓗꓪ ꓣꓳ ꓡꓳꓽ ꓟꓲꓽ ꓟꓵꓽ ꓗꓪ ꓔꓬ ꓕꓯ ꓑꓲꓹ ꓡꓳꓽ ꓟ ꓡꓰ ꓠꓲ ꓑꓲꓹ ꓪ ꓟꓽ ꓘꓴ꓿ ꓥꓪ ꓪꓽ ꓙꓳ ꓡꓰ ꓥ ꓖꓶ ꓑꓲꓹ ꓡꓳꓽ ꓟ ꓕꓲ ꓗꓹ ꓤ ꓙꓳˍ ꓐꓯ ꓢꓳ ꓔꓯ ꓡꓲ ꓮꓽ ꓘꓶꓹ ꓥꓳꓸ ꓠꓲꓹ ꓟꓽ ꓫꓵ ꓪꓴꓸ ꓡꓰ ꓔ ꓟ ꓗꓹ ꓛꓲꓽ ꓠꓲ ꓮ ꓑ ꓙꓰ ꓠꓽ ꓓꓴꓽ ꓡ ꓥ ꓢꓶ ꓓꓵꓽ ꓙꓽ ꓠꓲ ꓕꓱ ꓡꓱ ꓗ ꓔꓳ꓿ ꓑꓲꓹ ꓡꓳꓽ ꓤ ꓟ ꓡꓰ ꓪ ꓟꓽ ꓘꓴ꓿ ꓠꓬꓲꓸ ꓟꓲ ꓓꓰ ꓗꓪ ꓠꓽ ꓟꓴꓽ ꓓꓳꓽ ꓡꓰ ꓪ ꓘꓴ ꓡꓰ ꓟꓴꓽ ꓓꓳꓽ ꓑꓴꓽ ꓡꓰ ꓪ ꓘꓴ ꓡꓰ ꓟꓴꓽ ꓓꓳꓽ ꓑꓴꓽ ꓟꓽ ꓚꓲ ꓗꓴꓸ ꓬꓲ ꓠꓽ ꓮꓽ ꓘꓶꓹ ꓠꓽ ꓟꓽ ꓙꓳˍ ꓟ ꓞꓳ ꓤ ꓠꓽ ꓮꓽ ꓙꓵ ꓡꓱꓸ ꓠꓬ ꓟꓴ ꓓꓴ ꓑꓴꓹ ꓚꓲ ꓗꓴꓸ ꓡꓰ ꓖꓳ ꓪ꓿ ꓓꓵꓽ ꓙˍ ꓟ ꓗꓪ ꓙꓰˍ ꓟ ꓥ ꓕ ꓑꓳꓸ ꓗꓪ ꓡꓰ ꓠꓬ ꓢꓶꓽ ꓕꓲ ꓟꓬꓸ ꓪ꓿ ꓖꓳ ꓡꓱ ꓟꓲꓸ ꓟꓲꓸ ꓖꓳ ꓡꓱ ꓖꓰ ꓚꓪ ꓥ ꓟꓲ ꓠꓻ ꓓꓴ ꓡꓰ ꓓꓴ ꓟꓽ ꓙꓳ꓿ ꓪꓴ-ꓢ ꓡꓰ ꓣꓳ ꓔꓯ ꓚꓬꓴ ꓙˍ ꓟ ꓑꓶꓸ ꓓꓴ ꓜꓱꓽ ꓠ ꓔ ꓟ ꓜꓱꓽ ꓙꓶꓻ ꓗꓪ ꓥ ꓟꓲ ꓣꓳ ꓥ ꓟꓲ ꓜꓱꓽ ꓪ ꓡꓰ ꓠꓬꓲ ꓟꓴ ꓓꓴ ꓑꓴꓸˍ ꓟꓲ ꓪ ꓡꓰ ꓠꓬꓲ ꓪꓴ-ꓢ ꓠꓴ ꓔꓯ ꓫꓸ ꓟꓴ꓿ ꓙꓲ ꓙꓲ ꓡꓽ ꓡ ꓟ ꓮꓽ ꓙꓵ ꓗꓪ ꓥ ꓟꓲ ꓪꓴ-ꓢ ꓠꓲ ꓡꓳꓸ ꓙ ꓢꓲ ꓕꓱ ꓡꓱ ꓢꓯꓸ ꓔꓬ ꓠꓬꓲ ꓪꓴ-ꓢ ꓔꓯ ꓫꓸ ꓟꓴ ꓐꓰ ꓣꓳ ꓕꓱ ꓡꓱ ꓫꓸ ꓟꓴˍ ꓟ ꓠꓬ ꓕꓱ ꓡꓱ ꓫꓵꓽ ꓔꓯ ꓟꓲ ꓢꓲ ꓠꓲ ꓐꓯ ꓙꓲꓽ ꓙꓳ ꓫꓵꓽ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓮꓽ ꓔꓳ ꓦ ꓦ ꓜꓱꓽ ꓗꓴꓸ ꓡꓰ ꓖꓽ ꓖꓶ ꓟꓽ ꓥ꓿ ꓶꓼ ꓛꓳ ꓡ ꓝꓲ ꓢꓴ ꓖꓶ ꓡ ꓢꓴ ꓪꓴ-ꓢꓺꓳ꓾ ꓥꓪ ꓕꓱ ꓟ ꓜꓱꓽ ꓢꓲ ꓥꓪ ꓕꓱ ꓠꓬꓲ ꓘꓳꓼ ꓙꓲ ꓙꓲ ꓡꓽ ꓡ ꓟꓲꓽ ꓣꓲ ꓡꓳꓸ ꓣꓲ ꓕꓱ ꓡꓱ ꓬꓰˍ ꓥ ꓟꓲ ꓕꓱ ꓡꓱ ꓧꓪꓸ ꓧꓪ ꓠꓴ ꓠꓲꓹ ꓧꓳꓽ ꓙ ꓡ ꓠꓬꓲ ꓠꓴ ꓔꓯ ꓮꓽ ꓘꓶꓸ ꓫꓸ ꓟꓴ ꓐꓰ ꓫꓸ ꓟꓴˍ ꓟ ꓑꓮꓲ ꓦꓬꓼ ꓠꓬꓲ ꓗꓪ ꓕꓱ ꓡꓱ ꓓꓵꓽ ꓙꓽ ꓢꓲ ꓠꓲ ꓫꓸ ꓟꓴ ꓐꓯ ꓓꓴ ꓥ ꓪ꓿ ꓮ ꓟꓶ ꓕꓲ ꓘꓶꓽ ꓮ ꓟꓶ ꓕꓲ ꓘꓶꓽ ꓟ ꓠꓬ ꓮꓸ ꓫꓵ ꓥ ꓐꓯ ꓓꓯ ꓕꓯ ꓟꓵꓽ ꓗꓪ ꓔꓬ ꓪˍ ꓟ ꓬꓲ ꓐꓽ ꓙꓳ ꓢꓴˍ ꓟꓲ ꓙꓳˍ ꓥꓳ꓿ ꓕꓯ ꓚꓵ ꓚꓵ ꓗꓴꓷꓼ ꓚꓵ ꓕꓳ ꓶ ꓫꓸ ꓟꓶ ꓡꓰ ꓢꓴˍ ꓟꓲ ꓙꓳˍ꓾ ꓪꓽ ꓜꓱꓽ ꓕꓳ ꓶ ꓫꓸ ꓟꓶ ꓡꓰ ꓢꓴˍ ꓟꓲ ꓙꓳˍ꓿ ꓮꓸ ꓫꓵ ꓟꓽ ꓙꓳ ꓢꓴ ꓥ ꓟꓲ ꓒ ꓢꓲ ꓐꓴ ꓙꓳ ꓢꓲ ꓠꓲ ꓒ ꓢꓲ ꓐꓴ ꓗꓪ ꓚꓴꓸ ꓠꓲ ꓔꓬ ꓠꓹ ꓟ ꓢꓴ ꓮ ꓡꓲ ꓔꓬ ꓠꓬ ꓖꓳ ꓡꓱ ꓔꓬ ꓪ꓾ ꓢꓴ ꓮ ꓡꓲ ꓙꓲ ꓚꓪ ꓠꓬ ꓣꓳ ꓥ ꓟꓲ ꓖꓳ ꓡꓱ ꓙꓲ ꓠꓹ ꓟ ꓟꓳꓻ ꓓꓳ ꓫꓵꓸ ꓕꓳ ꓶ꓾ ꓟꓳꓻ ꓓꓳ ꓒꓴ ꓫꓵꓸ ꓕꓳ ꓶ ꓕꓱ ꓡꓱ ꓫꓬꓹ ꓪ ꓟ ꓢꓲꓽ ꓒ ꓢꓲꓽ ꓟ ꓕꓲ ꓚꓱꓹ ꓗꓪ ꓚꓳ ꓥ ꓟꓲ ꓘꓶꓻ ꓡꓶꓽ ꓓꓴ ꓟꓽ ꓙꓳˍ ꓟ ꓕꓱ ꓡꓱ ꓫꓵꓽ ꓪꓴ-ꓢ ꓡꓰ ꓬꓲ ꓚꓱꓹ ꓕꓱ ꓡꓱ ꓒꓴ ꓖꓶ ꓡ ꓟ ꓑꓶꓸ ꓓꓴ ꓠꓬꓲꓸ ꓟꓲ ꓣꓳ ꓠꓬ ꓗꓹ ꓛꓲ ꓛꓲ ꓠꓲꓹ ꓟ ꓢ ꓢ ꓡꓰ ꓠꓲꓹ ꓟ ꓪꓴꓽ ꓡꓯ ꓡꓯ ꓡꓰ ꓕꓱ ꓡꓱ ꓢꓯꓸ ꓔꓬ ꓟꓶˍ ꓟ ꓑꓶꓸ ꓓꓴ ꓪꓴ-ꓢ ꓔꓯ ꓫꓸ ꓟꓴ꓿ ꓮ ꓡꓱ ꓫꓵꓽ ꓗꓪ ꓐꓰ ꓠꓬꓲ ꓗꓳꓸ ꓪ ꓥ ꓟꓲ ꓪꓴ-ꓢ ꓠꓴ ꓡꓰ ꓥꓳ꓿ ꓬꓲ ꓐꓽ ꓟꓽ ꓙꓳ ꓢꓴ ꓥ ꓟꓲ ꓮ ꓗꓪ ꓙꓰ ꓥ ꓟꓲ ꓬꓲ ꓖꓳ ꓡꓱ ꓔꓲ ꓠꓲ ꓠꓲꓹ ꓟ ꓢ ꓢ ꓗꓹ ꓛꓲ ꓛꓲ ꓓꓰ ꓙꓰ ꓪ ꓟ ꓟꓲ ꓕꓱ ꓡꓱ ꓙꓳ ꓢꓰ ꓡꓳ꓿ ꓖꓳ ꓡꓱ ꓠꓬꓲ ꓪꓴ-ꓢ ꓔꓯ ꓫꓸ ꓟꓴ ꓐꓯˍ ꓟ ꓠꓬ ꓕꓱ ꓟ ꓪꓴꓸ ꓠꓬꓲ ꓥ ꓡꓳ꓿ ꓕꓱ ꓡꓱ ꓟꓽ ꓥ ꓥꓳ ꓐꓯ ꓢꓴ ꓡꓰ ꓙꓰ ꓟꓽ ꓠ ꓦꓲ ꓘꓴꓻ ꓕꓲ ꓦꓲ ꓓꓰ ꓐꓱ ꓦ ꓡ ꓥꓳ ꓐꓯ ꓐꓱ ꓓꓴ ꓐꓱ ꓟ ꓡꓰ ꓐꓰ ꓥꓳ꓿ ꓪꓴꓸ ꓕꓽ ꓠꓽ ꓗꓹ ꓛꓲ ꓓꓴ ꓟꓽ ꓙꓳ꓿ ꓩꓴ ꓗꓷˍ ꓟ ꓣꓳ ꓜꓲꓼ ꓣꓳ ꓟꓴ ꓖꓰ ꓠꓹ ꓟ ꓦꓬꓼ ꓠꓬꓲ ꓕꓱ ꓡꓱ ꓣꓳ ꓔꓯˍ ꓟꓲ ꓕꓱ ꓡꓱ ꓫꓵꓽ ꓗꓪ ꓔꓬ ꓝꓸ ꓠꓬꓲ ꓪꓴ-ꓢ ꓔꓯ ꓫꓸ ꓟꓳ ꓐꓰ ꓐꓯ ꓙꓲꓽ ꓙꓳ ꓥ꓿ ꓕꓱ ꓡꓱ ꓟꓽ ꓞꓲ ꓗꓳꓸ ꓡ ꓟ ꓗꓪ ꓠꓬ ꓢꓷꓹ ꓢꓷ ꓡꓳ ꓢꓷ ꓜꓽ ꓪꓴꓽ ꓡꓳ ꓪꓴꓽ ꓠꓬ ꓕꓲ ꓘꓳꓼ ꓢꓲ ꓕꓲ ꓟꓶ ꓜꓽ ꓥ꓿ ꓘꓶꓽ ꓫꓬꓹ ꓔꓶꓸ ꓥ ꓟꓲ ꓕꓲ ꓘꓳꓼ ꓕꓽ ꓢꓲ ꓠꓲ ꓕꓲ ꓘꓳꓼ ꓟꓲꓽ ꓬꓰˍ ꓟ ꓢꓲ ꓕꓲ ꓧꓪꓸ ꓕꓲ ꓘꓶꓹ ꓜꓽ ꓥ꓿ ꓜꓽ ꓥ ꓟꓲ ꓖꓳ ꓡꓯꓼ ꓥꓳ꓿ ꓮꓽ ꓑꓴ ꓮꓸ ꓒꓵꓽ ꓔꓶꓸ ꓥ ꓟꓲ ꓬꓲ ꓖꓳ ꓡꓱ ꓥꓳ꓿ ꓟꓶꓽ ꓦ ꓜꓯꓼ ꓝꓲꓸ ꓔꓯ ꓟꓽ ꓔꓶ ꓠꓬ ꓟꓵꓽ ꓛꓱ ꓝꓲꓸ ꓔꓯ ꓮ ꓕꓽ ꓮꓽ ꓑꓴ ꓮꓸ ꓒꓵꓽ ꓓꓱꓼ ꓡ ꓟꓽ ꓠꓬꓲ꓿ ꓖꓳ ꓡꓱ ꓥ ꓟꓲ ꓠꓬꓲꓸ ꓟꓲ ꓣꓳ ꓔꓬ ꓟ ꓣꓳ ꓜꓶꓻ ꓦꓬꓼ ꓠꓬꓲ ꓠꓯꓸꓼ ꓗꓪ ꓦ ꓐ ꓕꓲ ꓟ ꓡꓰ ꓕꓲ ꓟ ꓬꓲ ꓢꓶꓽ ꓓꓱꓼ ꓮꓽ ꓑꓴ ꓡꓰ ꓓꓱꓼ ꓮꓸ ꓒꓵꓽ ꓡꓰ ꓓꓱꓼ ꓘꓶꓽ ꓫꓬꓻ ꓡꓰ ꓓꓱꓼ ꓜꓽ ꓫꓵꓽ ꓜꓽ ꓙꓵꓽ ꓥ ꓕ ꓑꓳꓸ ꓪꓳꓽ ꓒꓬꓽ ꓪꓳꓽ ꓙꓵꓽ ꓥ ꓕ ꓑꓳꓸ ꓮꓽ ꓙꓵ ꓮ ꓶˍ ꓡꓰ ꓟꓵ ꓘꓵꓽ ꓟꓽ ꓛꓵ ꓮꓽ ꓙꓵ ꓢꓴ ꓠꓲꓹ ꓘꓵꓽ ꓦ ꓖꓴ ꓢ ꓢ ꓪꓴꓻ ꓤ ꓕꓲ ꓗ ꓕꓱ ꓡꓱ ꓔꓳꓸ ꓫꓵꓽ ꓠꓽ ꓮ ꓑ ꓐꓴ ꓦꓬꓼ ꓠꓬꓲ ꓗꓪ ꓖꓶ ꓟꓽ ꓔꓳꓹ ꓜꓳꓽˍ꓿ ꓥꓪ ꓦꓬꓼ ꓠꓬꓲ ꓗꓪ ꓖꓶ ꓮ ꓟꓶ ꓢꓲ ꓔꓳꓹ ꓜꓳꓽˍ ꓥꓳ꓿ ꓠꓴ ꓜꓳꓽ ꓗꓽ ꓟꓶ ꓓꓰ ꓟꓵꓽ ꓠꓬꓲ ꓕꓽ ꓪꓴꓸ ꓡꓲ ꓮ ꓕꓽ ꓡꓰ ꓟꓽ ꓔ ꓠꓬꓲ꓿ ꓖꓳ ꓡꓱ ꓥ ꓟꓲ ꓠꓬꓲꓸ ꓟꓲ ꓣꓳ ꓦꓬꓼ ꓠꓬꓲ ꓗꓪ ꓠꓬ ꓦ ꓐ ꓟ ꓖꓴ ꓡ ꓓꓴ ꓬꓰ ꓕꓯ ꓠꓬ ꓠꓲꓹ ꓟ ꓡꓲ ꓮꓽ ꓘꓶꓸ ꓢ ꓮꓸ ꓫꓵ ꓪꓴꓸ ꓠꓬꓲ ꓐꓯ ꓕꓯ ꓮ ꓡꓲ ꓖꓶ ꓠꓲ ꓒꓴ ꓟ ꓠꓲ ꓪ ꓡ ꓪ ꓐꓯ ꓓꓴ ꓟ ꓕꓱ ꓡꓱ ꓥꓳ ꓡꓳꓹ ꓓꓴ ꓕꓲ ꓡꓰ ꓙꓳ ꓟꓽ ꓥ ꓡ꓿ ꓮ ꓕꓯ ꓠꓬ ꓒꓴ ꓗꓪ ꓡ ꓕꓯ ꓠꓬ ꓙꓳ ꓙꓲ ꓔꓲ ꓗꓪ ꓮꓸ ꓫꓵ ꓔꓲ ꓔ ꓡꓰ ꓠꓲ ꓠꓴ ꓮꓸ ꓫꓵ ꓠꓴ ꓡꓰ ꓪꓴꓽ ꓙ ꓕꓲ ꓖ ꓢꓲ ꓢꓲ ꓪꓴꓽ ꓙ ꓕꓲ ꓖ ꓕꓱ ꓡꓱ ꓔꓳ ꓟꓽ ꓥ ꓡ꓿ ꓣꓳ ꓬꓲ ꓔꓬ ꓕꓽ ꓠꓽ ꓪꓴꓸ ꓠꓬꓲ ꓪ ꓜꓽ ꓪ ꓓꓳ ꓟꓽ ꓓ ꓟ ꓐꓶꓽ ꓓꓰ ꓜꓽ ꓠꓲ ꓬꓲ ꓫꓵꓽ ꓬꓲ ꓙꓲꓽ ꓘꓶꓻ ꓡꓶꓽ ꓠꓲ ꓜꓽ ꓪ ꓟꓽ ꓓ꓿ ꓖꓳ ꓡꓱ ꓥ ꓟꓲ ꓠꓬꓲꓸ ꓟꓲ ꓣꓳ ꓦꓬꓼ ꓠꓬꓲ ꓗꓪ ꓕꓱ ꓡꓱ ꓛꓲ ꓡꓱ ꓡꓯꓼ ꓟꓽ ꓡꓱ ꓢ ꓢ ꓤ꓿ ꓮꓽ ꓠꓱ ꓞꓳ ꓟꓳꓽ ꓦꓬꓼ ꓠꓬꓲ ꓗꓪ ꓥꓪ ꓠꓴꓽ ꓜꓽ ꓖꓴ ꓡꓯꓸ ꓦꓬꓼ ꓠꓬꓲ ꓗꓪ ꓠꓬ ꓡꓯꓼ ꓒꓯꓹ ꓝꓸ ꓑꓯꓼ ꓕꓲ ꓑꓯꓼ ꓛꓲ ꓡꓳ ꓐꓯ ꓠꓬ ꓦ ꓐ ꓕꓲ ꓟ ꓛꓲ ꓜꓽ ꓒꓴ ꓔꓲꓸ ꓛꓲ ꓥ꓿ ꓛꓲ ꓪꓵꓽ ꓡꓰ ꓧꓶꓽ ꓔꓲꓸ ꓠ ꓡꓳ꓿ ꓮ ꓟꓶ ꓜꓽ ꓕꓲ ꓢꓷꓸ ꓡꓰ ꓜꓽ ꓒꓴ ꓔꓲꓸ ꓐꓱ ꓫꓵꓽ ꓛꓲ ꓓꓴꓽ ꓐꓱ ꓫꓵꓽ ꓔꓯ ꓠꓽ ꓜꓽ ꓠꓱ ꓐꓴ ꓠꓽ ꓬꓲꓼ ꓟꓬ ꓡꓰ ꓘꓳ ꓟꓽ ꓘꓳ꓿ ꓮꓸ ꓫꓵ ꓘꓳ ꓡꓰ ꓚꓬꓹ ꓟꓽ ꓠ꓿ ꓜꓽ ꓒꓶꓽ ꓐꓯˍ ꓟ ꓡꓰ ꓟꓽ ꓢꓷꓸ꓾ ꓜꓽ ꓟꓶ ꓚꓳ ꓐꓱ ꓫꓵꓽ ꓟꓽ ꓢꓷꓸ꓿ ꓮꓽ ꓙꓵ ꓡꓱꓸ ꓠꓽ ꓬꓲ ꓖꓴ ꓪ꓿ ꓬꓲ ꓒꓴ ꓟꓽ ꓖꓪ ꓡꓳꓽ ꓔꓲ ꓣꓳ ꓞꓲꓽ ꓓꓴ ꓟ ꓡꓰ ꓞꓲꓽ ꓟꓽ ꓗꓴꓸ ꓔ ꓢꓲ ꓮ ꓡꓲ ꓚꓬꓸ ꓤ ꓕꓲ ꓖ ꓡꓯꓼ ꓣꓴ ꓡꓯꓼ ꓔꓳ ꓢꓲ ꓚꓳ ꓐꓯ ꓟ ꓡꓰ ꓮ ꓟꓶ ꓠꓽ ꓟꓲ ꓡꓲ ꓖꓴ ꓡ ꓪ꓾ ꓢꓲ ꓚꓳ ꓡꓰ ꓟꓽ ꓙꓳ ꓡ ꓪ꓿ ꓮꓸ ꓫꓵ ꓗꓪ ꓙꓳ ꓕꓲ ꓑ ꓡꓰ ꓚꓬꓸ ꓤ ꓕꓲ ꓖ ꓕꓯ ꓡꓰ ꓔꓳ ꓟꓽ ꓥ ꓡ꓿ ꓕꓱ ꓡꓱ ꓫꓵꓽ ꓦꓬꓼ ꓠꓬꓲ ꓗꓪ ꓗꓳꓸ ꓪ ꓠꓬꓲ ꓥꓪ ꓜꓶꓻ ꓦꓬꓼ ꓠꓬꓲ ꓗꓪ ꓥ ꓟꓲ ꓕꓱ ꓡꓱ ꓗꓳꓸ ꓪ ꓠꓬꓲ ꓪꓴ-ꓢ ꓔꓯ ꓠꓴ ꓔꓯ ꓫꓸ ꓟꓴ ꓐꓯ ꓠꓽ ꓔꓳ ꓫꓵꓽ ꓥ꓿ ꓮꓽ ꓠꓱ ꓞꓳ ꓟꓶ ꓦꓬꓼ ꓠꓬꓲ ꓗꓪ ꓫꓸ ꓙꓵˍ ꓟ ꓔꓯ ꓐꓯ ꓗꓹ ꓥꓳ ꓐꓯ ꓠꓽ ꓮ ꓡꓲ ꓟꓲ ꓐꓯ ꓖꓴ ꓟꓽ ꓓ꓿ ꓙꓵꓽ ꓑꓵꓸ ꓠꓬ ꓜꓲ ꓘꓳꓽ ꓠꓲ ꓕꓱ ꓕꓲ ꓟꓶꓼ ꓘꓶꓽ ꓶ ꓡꓶꓽ ꓠꓯ ꓠꓯ ꓶ ꓡꓶꓽ ꓦ ꓟꓲ ꓟꓳꓻ ꓥ ꓟꓲ ꓕꓲ ꓘꓳꓼ ꓐꓱ ꓶ ꓕꓲ ꓘꓳꓼ ꓜꓽ ꓓꓴ ꓡꓰ ꓜꓽ ꓟꓽ ꓪ ꓗꓪ ꓛꓲ ꓦꓲ ꓟꓶꓽ ꓫꓸ ꓥ꓿ ꓜꓽ ꓓꓴ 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 ꓟꓽ ꓙꓳ꓿ ꓖꓳ ꓡꓱ ꓥ ꓟꓲ ꓠꓬꓲꓸ ꓟꓲ ꓣꓳ ꓦꓬꓼ ꓠꓬꓲ ꓗꓪ ꓪꓴꓸ ꓠꓬꓲ ꓟꓽ ꓫꓸ ꓔ꓿ ꓕꓲ ꓠꓬꓲ ꓕꓲ ꓠꓬꓲ ꓠꓬꓹ ꓠꓬꓹ ꓢꓲ ꓜꓽ ꓓꓰꓽ ꓖ ꓪ ꓔꓲ ꓡꓰ ꓕꓲ ꓠꓬꓲ ꓠꓽ ꓠꓬꓹ ꓢꓲ ꓮꓽ ꓟꓽ ꓜꓽˍ ꓟ ꓮ ꓡꓲ ꓠꓬꓹ ꓢꓲ ꓜꓽ ꓢꓴ ꓖꓳ ꓡꓰ ꓟꓲꓽ ꓬꓲꓻ ꓡꓳꓸ ꓬꓰˍ ꓥ ꓟꓲ ꓟꓶꓽ ꓞ ꓬꓲꓼ ꓟꓽ ꓔꓶꓸ ꓢꓴ ꓦꓲ ꓘꓶꓽ ꓗꓪ ꓫꓱ ꓡꓱ ꓫꓱ ꓡꓱ ꓢꓲꓽ ꓢꓲ ꓠꓲ ꓜꓽ ꓕꓲ ꓖ ꓕꓱ ꓡꓱ ꓫꓵꓽ ꓦꓬꓼ ꓠꓬꓲ ꓙꓳˍ ꓟ ꓠꓽ ꓣꓳ ꓜꓶꓻ ꓗꓪ ꓢꓲ ꓙꓳˍ ꓥ꓿ ꓧꓶꓸ ꓕꓯ ꓜꓶꓻ ꓗꓪ ꓟꓽ ꓙꓳ ꓠꓬꓲ ꓣꓳ ꓡꓰ ꓢꓴ ꓐꓴ ꓠꓽ ꓖꓳ ꓡꓱ ꓠꓬꓲ ꓖꓳ ꓟ ꓔꓯ ꓥ ꓟꓲ ꓪꓴ-ꓢ ꓔꓯ ꓫꓸ ꓟꓴ ꓕꓱ ꓡꓱ ꓫꓵꓽ ꓗꓪ ꓗꓳꓸ ꓪ ꓠꓬꓲ ꓟꓶꓽ ꓞ ꓟꓽ ꓔꓶꓸ ꓠꓬꓲ ꓠꓬꓲꓸ ꓟꓲ ꓟꓶꓽ ꓞ ꓟꓶꓽ ꓦ ꓒ ꓟꓶꓽ ꓞ ꓞ ꓢꓲ ꓠꓲ ꓔꓶꓸ ꓔ ꓢꓴ ꓪ ꓐꓰ ꓟꓶꓽ ꓦ ꓟꓶꓽ ꓞ ꓟꓽ ꓞ ꓢꓴ ꓔꓶꓸ ꓔ ꓢꓴ ꓬꓲ ꓛꓱꓽ ꓟ ꓔꓯ ꓔꓯ ꓡꓯꓽ ꓘꓳ ꓠꓬꓲ ꓬꓲ ꓙꓱꓽ ꓓꓱꓽ ꓢꓷ ꓮ ꓠꓬ ꓛꓲ ꓟꓽ ꓫꓱꓸ ꓡꓯꓽ ꓘꓳˍ ꓢꓲ ꓕꓲ ꓗꓪ ꓠꓬ ꓛꓱꓽ ꓟ ꓡꓰ ꓠꓲ ꓠꓲꓹ ꓞ ꓡꓰ ꓟꓽ ꓟꓳꓼ ꓡ ꓢꓲ ꓥ꓿ ꓟꓶꓽ ꓞ ꓞ ꓟꓶꓽ ꓦ ꓒ ꓔꓶꓸ ꓔ ꓟ ꓠꓬ ꓠꓻ ꓫꓵꓽ ꓡꓰ ꓙꓳ꓿ ꓪꓴꓸ ꓓꓵ ꓡꓰ ꓠꓻ ꓡꓰ ꓠꓻ ꓡꓰ ꓮꓽ ꓟꓬꓹ ꓫꓵꓽ ꓬꓲ ꓜꓶꓻ ꓟ ꓡꓰ ꓠꓲ ꓮꓽ ꓘꓶꓽ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓕꓱ ꓡꓱ ꓫꓵꓽ ꓦꓬꓼ ꓠꓬꓲ ꓗꓳꓸ ꓪ ꓠꓬꓲ ꓪꓴ-ꓢ ꓥꓪ ꓜꓶꓻ ꓗꓪ ꓥ ꓟꓲ ꓕꓱ ꓡꓱ ꓗꓹ ꓛꓲ ꓟ ꓦꓬꓼ ꓠꓬꓲ ꓗꓪ ꓗꓳꓸ ꓪ ꓠꓬꓲ ꓪꓴ-ꓢ ꓠꓴ ꓔꓯ ꓫꓸ ꓟꓴ ꓐꓰ ꓣꓳ ꓕꓱ ꓡꓱ ꓐꓯ ꓙꓲꓽ ꓙꓳ ꓥ꓿ ꓖꓳ ꓟ ꓡꓰ ꓟꓽ ꓞꓲ ꓟꓽ ꓠ ꓟꓽ ꓒꓬꓽ ꓔꓬ ꓪ ꓠꓬꓲ ꓪꓴ-ꓢ ꓔꓯ ꓫꓸ ꓟꓴ꓿ ꓮꓽ ꓘꓶꓸ ꓣꓳ ꓚꓬꓸ ꓟ ꓠꓬ ꓠꓻ ꓤ ꓒꓬꓽ ꓤ ꓙꓳ ꓡ ꓕꓯ ꓮꓽ ꓘꓶꓸ ꓫꓸ ꓙꓵ ꓓꓴ ꓟ ꓥꓳ꓿ ꓠꓴ ꓒꓴ ꓟꓽ ꓙꓳˍ ꓐꓯ ꓟꓽ ꓘꓪ ꓫꓵꓻ ꓡ ꓪꓳ ꓫꓵꓽ ꓥꓳ꓿ ꓛꓰꓽ ꓛꓲ ꓥꓪ ꓥꓪ ꓮ ꓗꓪ ꓐꓵ ꓟ ꓐꓵ ꓖꓰ ꓡ ꓡꓴ ꓟ ꓥ ꓪ꓿ ꓠꓻ ꓤ ꓒꓬꓽ ꓤ ꓙꓳˍ ꓥ ꓟꓲ ꓬꓲ ꓓꓽ ꓟ ꓟꓽ ꓗꓷ ꓡꓰ ꓢꓲ ꓮꓸ ꓔꓲꓸ ꓔꓲꓸ ꓤ ꓠꓻ ꓥ ꓟꓲ ꓕꓱ ꓡꓱ ꓐꓰ ꓓꓻ ꓡ ꓢꓲ ꓠꓲ ꓪꓴ-ꓢ ꓔꓯ ꓫꓸ ꓟꓳ ꓪ ꓠꓬꓲ ꓪꓴ-ꓢ ꓠꓴ ꓔꓯ ꓫꓸ ꓟꓳ꓿ ꓥꓪ ꓜꓶꓻ ꓦꓬꓼ ꓠꓬꓲ ꓠꓯꓸꓼ ꓗꓪ ꓬꓲ ꓓꓽ ꓟ ꓠꓻ ꓓꓴ ꓟꓽ ꓙꓳ ꓟ ꓑꓶꓸ ꓓꓴ ꓪꓴ-ꓢ ꓠꓴ ꓔꓯ ꓫꓸ ꓟꓳ ꓐꓯ ꓓꓴ ꓟ ꓟꓽ ꓠꓻ ꓟꓽ ꓒꓬꓽ ꓢꓴ ꓠꓬ ꓕꓱ ꓡꓱ ꓐꓯ ꓪ꓿ ꓖꓳ ꓡꓱ ꓥ ꓟꓲ ꓠꓻ ꓓꓴ ꓒꓬꓽ ꓓꓴ ꓔꓳꓹ ꓜꓲꓼ ꓢꓲ ꓓꓻ ꓡꓰ ꓢꓴ ꓥ ꓟꓲ ꓓꓻ ꓡꓰ ꓟ ꓪꓴꓸ ꓠꓬꓲ ꓪꓴ-ꓢ ꓠꓴ ꓔꓯ ꓫꓸ ꓟꓳ ꓐꓰ ꓮꓸ ꓫꓵ ꓗꓪ ꓟꓲ ꓪꓴ-ꓢ ꓔꓯ ꓫꓸ ꓟꓳ ꓐꓯˍ ꓟ ꓠꓬ ꓕꓱ ꓡꓱ ꓐꓯ ꓪ ꓫꓵꓽ ꓥ ꓐꓷ ꓐꓰ ꓢꓯꓼ ꓖꓶ ꓠꓲꓹ ꓫꓵˍ ꓡꓳ꓿ ꓕꓱ ꓡꓱ ꓟꓽ ꓞꓲ ꓪꓴ-ꓢ ꓔꓯ ꓫꓸ ꓟꓳ ꓐꓯ ꓗꓴꓸ ꓡ ꓠꓬꓲ ꓪꓴ-ꓢ ꓔꓯ ꓫꓸ ꓟꓳ꓾ ꓪꓴ-ꓢ ꓔꓯ ꓦ ꓡꓱ ꓢꓴ ꓒꓬꓱꓼ ꓡ ꓠꓬꓲ ꓪꓴ-ꓢ ꓙ ꓖꓴ ꓗꓪ ꓢꓷꓸ ꓠꓬꓲ ꓪꓽ ꓘꓴ ꓦꓲ ꓗꓪ ꓙꓰ ꓠꓹ ꓟ ꓠꓲꓹ ꓟ ꓗꓪ ꓢꓲꓽ ꓫꓬ ꓟ ꓡꓰ ꓓꓵꓽ ꓙꓽ ꓛꓲ ꓡ ꓝꓲˍ ꓠꓬꓲ ꓪꓴ-ꓢ ꓠꓴ ꓤ ꓠꓱ ꓠꓴ ꓮꓸ ꓐꓲ ꓮꓸ ꓟꓲꓽ ꓒꓬꓱꓼ ꓡ ꓠꓬꓲ ꓪꓴ-ꓢ ꓠꓴ ꓔꓯ ꓫꓸ ꓟꓳ꓿ ꓟꓲ ꓠꓯ ꓗꓪ ꓥ ꓟꓲ ꓕꓱ ꓡꓱ ꓢꓲ ꓡꓲ ꓔꓬ ꓪ ꓟ ꓐꓰ ꓕꓲ ꓡꓲ ꓢ ꓖꓪ ꓕꓲ ꓞꓲꓼ ꓕꓲ ꓑ ꓟ ꓗꓪ ꓥ ꓟꓲ ꓟꓳꓽ ꓡꓰ ꓢꓲ ꓫꓵꓻ ꓡ ꓥ ꓟꓲ ꓪꓴ-ꓢ ꓬꓲ ꓗꓴꓷꓼ ꓗꓪ ꓟꓽ ꓤ ꓠꓱ ꓪꓴ-ꓢ ꓬꓲ ꓤ ꓠꓱ ꓒꓬꓱꓼ ꓡ ꓟ ꓣꓳ ꓕꓱ ꓡꓱ ꓘꓳ ꓣꓴ ꓟꓶ ꓡꓰ ꓠꓬꓲ ꓟꓽ ꓓ ꓒꓵꓽˍ ꓟ ꓠꓬ ꓪꓴ-ꓢ ꓔꓯ ꓫꓸ ꓟꓳ ꓦ ꓡꓱ ꓗꓴꓸ ꓡ ꓠꓬꓲ ꓪꓴ-ꓢ ꓠꓴ ꓔꓯ ꓙꓳ ꓒꓵꓽ ꓗꓴꓸ ꓠꓬꓲ ꓠꓴ ꓤ ꓠꓱ ꓠꓱ ꓒꓬꓱꓼ ꓡ ꓢꓲ ꓠꓴ ꓚꓱꓹ ꓗꓪ ꓔꓬ ꓗꓴꓸ ꓡ ꓠꓬꓲ ꓪꓴ-ꓢ ꓠꓴ ꓔꓯ ꓫꓸ ꓟꓳ ꓐꓰ ꓐꓯ ꓙꓲꓽ ꓙꓳ ꓥ꓿ ꓘꓱ ꓡꓱ ꓟꓽ ꓥ ꓢꓲ ꓠꓲ ꓣꓳ ꓪꓴ-ꓢ ꓔꓯ ꓟꓽ ꓙꓳ ꓒꓵꓹ ꓫꓵꓽ ꓤ ꓠꓱ ꓒꓬꓱꓼ ꓬꓰ ꓖꓳ ꓥ ꓠꓬ ꓠꓲꓹ ꓐꓯ ꓪꓴ-ꓢ ꓔꓯ ꓔꓳꓹ ꓢꓴ ꓦꓲ ꓘꓴꓽ ꓗꓪ ꓪꓴꓽ ꓡ ꓥꓳ ꓐꓯ ꓣꓳ ꓖꓶ ꓪꓴ-ꓢ ꓔꓯ ꓔꓳꓹ ꓢꓴ ꓒꓬꓱꓼ ꓡ꓿ ꓪꓴ-ꓢ ꓤ ꓠꓱ ꓦꓲ ꓘꓴꓽ ꓗꓪ ꓪꓴꓽ ꓡ ꓠꓬ ꓪꓴ-ꓢ ꓤ ꓠꓱ ꓒꓬꓱꓼ ꓡ ꓪꓳ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓔꓯ ꓠꓬ ꓦ ꓡꓱ ꓢꓴ ꓦꓲ ꓘꓴꓽ ꓗꓪ ꓕꓱ ꓡꓱ ꓪꓴꓽ ꓡ ꓝꓲ ꓢꓲ ꓠꓬꓲ ꓠꓬꓲꓸ ꓟꓲ ꓶꓼ ꓤ ꓟꓵꓽ ꓗꓪ ꓛꓲ ꓥ ꓟꓲ ꓐꓶꓽ ꓟꓵꓽ ꓗꓪ ꓛꓲ ꓥ ꓟꓲ ꓪꓴ-ꓢ ꓔꓯ ꓙꓳ ꓒꓵꓽ ꓗꓪ ꓠꓬꓲ ꓪꓴ-ꓢ ꓔꓯ ꓫꓸ ꓟꓳ ꓥ ꓡꓳ꓿ ꓖꓳ ꓠꓬꓲ ꓪꓴ-ꓢ ꓔꓯ ꓫꓸ ꓟꓳ ꓙꓲꓽ ꓙꓳˍ ꓟ ꓠꓱꓸ ꓐꓯꓼ ꓠꓱꓸ ꓫꓵꓽ ꓥ ꓟꓲ ꓐꓯ ꓟꓲ ꓐꓯ ꓖꓴ ꓟꓽ ꓓ꓿ ꓪꓴ-ꓢ ꓬꓲ ꓟꓴꓽ ꓗꓪ ꓝꓲ ꓓꓴ ꓡꓰ ꓣꓳ ꓔꓯ ꓟꓽ ꓢꓷꓸ ꓢꓷꓸ ꓚꓬꓴ ꓙ ꓗꓷ ꓟ ꓟꓲ ꓐꓯ ꓖꓴ ꓟꓽ ꓓ꓿ ꓙꓲ-ꓣꓴ ꓔꓳꓹ ꓜꓳꓽ ꓡ ꓟ ꓬꓲ ꓫꓵꓹ ꓙꓲꓽ ꓗꓪ ꓢꓳ ꓠꓲꓹ ꓕꓯꓼ ꓡ ꓠ ꓔꓳꓸ ꓫꓵꓽ ꓮ ꓡꓲ ꓫꓵꓽ ꓙꓳ ꓡ ꓥ ꓟꓲ ꓪꓴ-ꓢ ꓡꓰ ꓚꓬꓴ ꓙ ꓢꓲ ꓠꓲ ꓮ ꓟꓶ ꓮ ꓣꓳ ꓟꓽ ꓢꓷꓸ ꓢ ꓗꓪ ꓟꓴꓽ ꓗꓪ ꓛꓲ ꓕꓽ ꓢꓲ ꓠꓲ ꓟꓴꓽ ꓗꓪ ꓝꓲ ꓓꓴ ꓟ ꓠꓲ ꓣꓳ ꓔꓯ ꓛꓳ ꓔꓬ ꓢꓴ ꓟ ꓟꓴꓽ ꓗꓪ ꓝꓲ ꓓꓴ ꓠꓬ ꓣꓳ ꓔꓯ ꓫꓵꓻ ꓕꓲ ꓠꓬꓲ ꓗꓪ ꓛꓲ ꓛꓳ ꓢꓴ ꓟ ꓕꓲ ꓣꓳ ꓙꓳˍ ꓥꓳ꓿ ꓖꓳ ꓟ ꓛꓳ ꓔꓬ ꓢꓲ ꓠꓲ ꓳꓸ ꓟ ꓔꓯ ꓗꓹ ꓬꓲ ꓑꓲꓹ ꓟꓳꓻ ꓡꓯꓽ ꓘꓳ ꓡ ꓕꓲ ꓠꓬꓲ ꓟ ꓢꓲ ꓠꓲ ꓠꓴ ꓔꓯ ꓖꓳ ꓕꓲ ꓠꓬꓲ ꓖꓳ ꓡꓱ ꓗꓹ ꓬꓲ ꓫꓵꓽ ꓥ ꓠꓲ ꓳꓸ ꓣꓳ ꓟ ꓔꓯ ꓕꓲ ꓡꓲ ꓕꓽ ꓩꓴ ꓕꓲ ꓡꓲ ꓕꓽ ꓢꓲ ꓠꓲ ꓠꓴ ꓔꓯ ꓕꓲ ꓡꓲ ꓖꓰ ꓢꓴ ꓡꓯ꓿ ꓠꓴ ꓗꓪ ꓡꓱꓸ ꓡꓱꓸ ꓓꓴ ꓬꓰ ꓥ ꓠꓲ ꓠꓲ ꓞꓹ ꓠꓴ ꓔꓯ ꓕꓲ ꓡꓲ ꓖꓳ ꓦ ꓗꓪ ꓠꓲ ꓥꓳ ꓡꓯ꓿ ꓐꓯ ꓓꓴ ꓟ ꓪꓴꓸ ꓕꓽ ꓣꓳ ꓔꓯ ꓮꓽ ꓙꓵ ꓡꓱꓸꓼ ꓠꓬ ꓙꓽ ꓜꓲꓼ ꓡꓰˍ ꓥꓳ꓿ ꓮ ꓟꓶ ꓠꓬ ꓬꓲ ꓮ ꓟꓬ ꓛꓲ ꓣꓳ ꓔꓯ ꓚꓬꓴ ꓙ ꓔꓬ ꓟ ꓣꓳ ꓡꓰ ꓟꓽ ꓙꓽ ꓜꓲꓼ꓿ ꓖꓳ ꓡꓱ ꓥ ꓟꓲ ꓪꓴ-ꓢ ꓬꓲ ꓝꓲ ꓓꓴ ꓠꓬ ꓣꓳ ꓔꓯ ꓝꓲ ꓤꓶꓸ ꓠꓲ ꓡꓯꓼ ꓶꓸ ꓡꓯꓼ ꓘꓳ ꓣꓳ ꓔꓯ ꓡꓳꓸ ꓙ ꓔꓬ ꓟ ꓥ꓿ ꓕꓳ ꓟ ꓪꓴꓸ ꓠꓬꓲ ꓕꓱ ꓡꓱ ꓫꓵꓽ ꓦꓬꓼ ꓠꓬꓲ ꓗꓳꓸ ꓪ ꓠꓬꓲ ꓪꓴ-ꓢ ꓔꓯ ꓫꓸ ꓟꓴ꓾ ꓪꓴ-ꓢ ꓔꓯ ꓫꓱꓸ ꓖꓶ ꓠꓹ ꓟ ꓠꓲꓹ ꓟ ꓓꓵꓽ ꓡ꓾ ꓪꓴ-ꓢ ꓔꓯ ꓦ ꓡꓱ ꓗꓴˍ ꓟ ꓠꓲꓹ ꓟ ꓓꓵꓽ ꓡ꓾ ꓪꓴ-ꓢ ꓔꓯ ꓫꓸ ꓟꓴ ꓐꓯ ꓗꓴˍ ꓟ ꓠꓲꓹ ꓟ ꓕꓱ ꓡꓱ ꓫꓵꓽ ꓪꓴ-ꓢ ꓔꓯ ꓙꓳ ꓒꓵꓽ ꓗꓴˍ ꓟ ꓗꓷ ꓖꓶ ꓡ ꓠꓬꓲ ꓪꓴ-ꓢ ꓳ꓾ ꓥꓪ ꓜꓶꓻ ꓗꓪˍ ꓟꓲ ꓠꓴ ꓔꓯ ꓮꓽ ꓘꓶꓸ ꓫꓸ ꓟꓴ꓿ ꓠꓴ ꓡꓰ ꓥꓪ ꓠꓴꓽ ꓔꓯ ꓦꓵꓻ ꓙˍ ꓟ ꓑꓶꓸ ꓓꓴ ꓠꓴ ꓪꓴꓸ ꓠꓬꓲ ꓥ꓾ ꓥꓪ ꓠꓴꓽ ꓚꓲꓸ ꓛꓬ ꓗꓪ ꓐꓰ ꓠꓬ ꓮꓸ ꓫꓵˍ ꓟꓲ ꓟꓽ ꓒꓬꓱꓼ ꓡ꓿ ꓖꓳ ꓠꓬꓲ ꓠꓴ ꓔꓯ ꓫꓸ ꓟꓴ ꓐꓰ ꓣꓳ ꓠꓬ ꓪꓴ-ꓢ ꓔꓯ ꓫꓸ ꓟꓴˍ ꓟ ꓕꓲ ꓫꓵꓽ ꓡꓰ ꓕꓲ ꓫꓵꓽ ꓗꓪ ꓕꓱ ꓡꓱ ꓚꓲꓸ ꓚ ꓢꓲ ꓠꓲ ꓫꓸ ꓟꓴ ꓙꓲꓽ ꓙꓳˍ ꓡꓳ꓿ ꓦꓻ ꓔꓬ ꓟ ꓟꓲꓽ ꓦꓲ ꓢꓯꓼ ꓮꓽ ꓙꓵ ꓥ ꓟꓲ ꓪꓴ-ꓢ ꓖꓶ ꓡ ꓟ ꓑꓶꓸ ꓓꓴ ꓦꓻ ꓔꓬ ꓡꓳ꓿ ꓟꓲꓽ ꓦꓲ ꓢꓯꓼ ꓕꓱ ꓟ ꓦ ꓟꓽ ꓐꓳˍ ꓕꓽ ꓐꓵꓽ ꓟꓵ ꓡꓰ ꓮꓽ ꓘꓶꓸ ꓪꓴꓽ ꓧꓶ꓿ ꓖꓳ ꓡꓱ ꓥ ꓟ ꓑꓶꓸ ꓓꓴ ꓪꓴ-ꓢ ꓡꓰ ꓣꓳ ꓔꓯ ꓦ ꓝꓲ ꓡ ꓢꓲ ꓬꓲ ꓒꓵꓽ ꓟꓽ ꓐꓯ ꓐꓯ ꓕꓱ ꓡꓱ ꓢꓯꓸ ꓔꓬ ꓝꓲ ꓡ ꓠꓬꓲ ꓪꓴ-ꓢ ꓔꓯ ꓫꓸ ꓟꓴ꓿ ꓕꓱ ꓟ ꓠꓬ ꓣꓳ ꓡꓳ ꓒꓱ ꓗꓪ ꓔꓬ ꓢꓴ꓾ ꓡꓳ ꓒꓱ ꓗꓪ ꓔꓬ ꓟ ꓞꓳ ꓤ ꓐꓴ ꓠꓬ ꓕꓱ ꓟꓬ ꓫꓵꓽ ꓟ ꓫꓸ ꓟꓴ ꓙꓲꓽ ꓙꓳˍ ꓡꓳ꓿ ꓖꓳ ꓡꓱ ꓥ ꓟꓲ ꓪꓽ ꓚꓲꓸ ꓪꓽ ꓐꓽ ꓗꓪ ꓘꓶꓸ ꓟꓲ ꓘꓶꓸ ꓤ ꓢꓴ꓾ ꓘꓶꓽ ꓫ ꓔꓶ ꓤ ꓢꓴ꓾ ꓑꓶꓸ ꓫꓴꓸ ꓟꓲ ꓬꓰ ꓤ ꓢꓴ꓾ ꓜꓻ ꓔꓶ ꓤ ꓢꓴ꓾ ꓮꓽ ꓒꓵ ꓮꓸ ꓒꓵꓽ ꓔꓶ ꓤ ꓢꓴ ꓠꓬ ꓫꓸ ꓟꓴˍ ꓟ ꓪꓴꓸ ꓟ ꓠꓬ ꓪꓴꓸ ꓟ ꓕꓲ ꓚꓱꓹ ꓗꓪ ꓪꓴ-ꓢ ꓔꓯ ꓫꓸ ꓟꓴ ꓓꓴ ꓙꓳˍ꓿ ꓠꓬꓲꓸ ꓟꓲ ꓣꓳ ꓠꓬ ꓡꓳ ꓒꓱ ꓗꓪ ꓔꓬ ꓢꓴ ꓥ ꓕꓯ ꓠꓬ ꓡꓳ ꓒꓱ ꓗꓪ ꓔꓬ ꓢꓴ ꓮ ꓡꓲ ꓐꓰ ꓫꓸ ꓟꓴ ꓙꓲꓽ ꓙꓳˍ ꓡ ꓐꓯ ꓕꓯ ꓕꓱ ꓟꓬ ꓫꓵꓽ ꓟ ꓠꓬ ꓜꓶꓸ ꓜꓶꓸ ꓡꓰ ꓪꓴ-ꓢ ꓔꓯ ꓫꓸ ꓟꓴ ꓟ ꓐꓯ ꓓꓴ ꓟ꓿ ꓫꓸ ꓟꓴ ꓟ ꓐꓯ ꓓꓽ ꓠꓽ ꓠꓲ ꓪꓴ-ꓢ ꓐꓰ ꓕꓱ ꓡꓱ ꓝꓸ ꓔꓬ ꓢꓶꓽ ꓥ ꓐꓯˍ ꓟ ꓬꓲ ꓟꓸ ꓟꓲꓽ ꓥꓳ꓿ ꓫꓬꓻ ꓖꓶ ꓫꓸ ꓟꓴ ꓟꓽ ꓘꓴ꓾ ꓔ ꓟ ꓩꓴ ꓓꓰ ꓢꓴ ꓞꓲ ꓣꓳ ꓟ ꓗꓴꓸ ꓣꓳ ꓟ ꓖꓰ ꓬꓯꓼ ꓪ ꓡꓰ ꓔ ꓐꓯ ꓠꓬ ꓠꓬꓲꓸ ꓟꓬ ꓛꓳꓼ ꓠꓴ ꓔꓯ ꓥ ꓟꓽ ꓜꓱꓽ ꓜꓰꓽꓳ ꓐꓯˍ ꓟ ꓡꓰ ꓐꓰ ꓗꓹ ꓡꓳ꓿ ꓖꓳ ꓡꓱ ꓥ ꓟ ꓑꓶꓸ ꓓꓴ ꓣꓳ ꓠꓬ ꓫꓸ ꓟꓴˍ ꓟ ꓗꓪ ꓠꓬ ꓠꓲꓹ ꓟ ꓬꓲ ꓘꓴꓽ ꓗꓪ ꓐꓰ ꓦ ꓐꓰ ꓔꓱꓹˍ ꓟ ꓡꓰ ꓪꓴ-ꓢ ꓔꓯ ꓫꓸ ꓟꓴ ꓠꓲꓹ ꓑꓶꓸ ꓓꓴ ꓫꓸ ꓟꓴ ꓢꓲ ꓠꓲ ꓬꓲ ꓔꓯ ꓑꓮꓲ ꓦꓬꓼ ꓠꓬꓲ ꓗꓪ ꓥ ꓟꓲ ꓬꓲ ꓔꓯ ꓣꓱꓽ ꓙ ꓠ ꓗꓹ ꓟ ꓬꓲ ꓔꓯ ꓫꓱꓸ ꓖꓶ ꓠ ꓗꓹ ꓟ ꓕꓲ ꓫꓵꓽ ꓡꓰ ꓕꓲ ꓫꓵꓽ ꓗꓪ ꓥ ꓟꓲ ꓠꓲꓹ ꓟ ꓬꓲ ꓘꓴꓽ ꓠꓯꓸꓼ ꓗꓪ ꓐꓰ ꓚꓴ ꓔꓴ ꓡ ꓢꓲ ꓠꓲ ꓕꓯꓽ ꓢꓲ ꓗꓪ ꓡ ꓛꓱꓼ ꓡꓰ ꓐꓯ ꓠꓬ ꓠꓲꓹ ꓟ ꓟꓲ ꓖꓳ ꓟ ꓔꓯ ꓔꓶ ꓪꓴꓸ ꓡꓰ ꓪꓽ ꓠ ꓠꓲꓹ ꓟ ꓠꓬꓲꓽ ꓔꓱꓹ ꓟꓽ ꓗꓷ ꓠ ꓕꓱ ꓡꓱ ꓕꓲ ꓢꓯꓼ ꓕꓲ ꓦ ꓡꓰ ꓪꓴ-ꓢ ꓔꓯ ꓣꓱꓽ ꓙ ꓢꓴ ꓬꓲ ꓡꓯ꓿ ꓪꓴꓸ ꓕꓽ ꓠꓬꓹ ꓫꓵꓽ ꓬꓰ ꓥ ꓟꓲ ꓬꓲ ꓒꓵꓽ ꓮꓽ ꓘꓶꓹ ꓒꓵꓽ ꓟ ꓒꓬꓱꓼ ꓡ ꓥꓳ꓾ ꓪꓴ-ꓢ ꓠꓵˍ ꓟ ꓒꓬꓱꓼ ꓡ ꓥꓳ꓿ ꓕꓯꓽ ꓢꓲ ꓒꓬꓱꓽ ꓫꓬꓹ ꓟ ꓠꓬ ꓮꓸ ꓫꓵˍ ꓟꓲ ꓣꓱꓽ ꓟꓽ ꓬꓯꓼ ꓡ꓿ ꓖꓳ ꓠꓬꓲ ꓠꓬꓲꓸ ꓟꓲ ꓫꓸ ꓟꓴ ꓙꓲꓽ ꓙꓳˍ ꓟ ꓟꓸ ꓟꓲ ꓗꓪ ꓐꓰ ꓙꓻ ꓡꓯꓽ ꓘꓳˍ ꓕꓯ ꓐꓯ ꓘꓶꓽ ꓠꓬ ꓕꓱ ꓗꓪ ꓠꓽ ꓓꓴ ꓥ ꓪ꓿ ꓟꓸ ꓟꓲ ꓐꓰ ꓪꓽ ꓘꓴ ꓒꓴ ꓡ ꓢꓯꓼ ꓠꓲ ꓐꓹ ꓐ ꓪꓴ-ꓢ ꓳ꓾ ꓠꓴ ꓔꓯ ꓫꓸ ꓟꓴ꓿ ꓥꓪ ꓠꓴꓽ ꓟꓲ ꓠꓯ ꓗꓪ ꓢꓯꓸ ꓔꓬ ꓟ ꓠꓬ ꓥꓪ ꓠꓴꓽ ꓠꓬ ꓪꓰ ꓙ ꓡꓰ ꓐꓰ ꓕꓲ ꓑꓹ ꓤ ꓗꓹ ꓡ ꓟ ꓥ ꓡꓳ꓿ ꓗꓹ ꓡ ꓟ ꓗꓪ ꓥ ꓟꓲ ꓠꓴ ꓠꓲ ꓥꓪ ꓠꓴꓽ ꓔꓯ ꓬꓰ ꓙ ꓟ ꓬꓲ ꓫꓵꓽ ꓬꓲ ꓙꓵꓽ ꓓꓵꓽ ꓙ ꓟꓶ ꓓꓴ ꓐꓯ ꓖꓴ ꓟꓽ ꓓ ꓓ꓿ ꓶꓼ ꓤ ꓫꓱꓹ ꓤ ꓧꓳꓽ ꓖꓶˍ ꓟ ꓜꓽ ꓙꓳ ꓠꓱ ꓙꓳ ꓝꓲˍ ꓟ ꓣꓱꓽ ꓓꓴ ꓬꓲ ꓫꓵꓽ ꓬꓲ ꓙꓵꓽ ꓙꓳˍ ꓟ ꓐꓯ ꓖꓴ ꓟꓽ ꓓ ꓕꓱ ꓡꓱ ꓔꓳꓹ ꓜꓳꓽ ꓡꓰˍ ꓡꓳ꓿ ꓖꓳ ꓡꓱ ꓠꓬꓲ ꓠꓴ ꓔꓯ ꓫꓸ ꓟ ꓐꓯ ꓖꓴ ꓟꓽ ꓓ꓿ ꓦꓬꓼ ꓠꓬꓲ ꓙꓳˍ ꓔ ꓑꓳꓸ ꓦ ꓔꓬ ꓟ ꓢꓯꓼ ꓟꓲꓽ ꓦꓬꓼ ꓙꓵꓽˍ ꓟꓲ ꓠꓴ ꓠꓲ ꓖꓶ ꓡ ꓟ ꓑꓶꓸ ꓓꓴ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓖꓳ ꓡꓱ ꓠꓬꓲ ꓕꓱ ꓕꓲ ꓙꓵꓹ ꓗꓪ ꓠꓴ ꓔꓯ ꓫꓸ ꓟꓴ ꓠꓹ ꓟ ꓬꓲ ꓫꓵꓹ ꓙꓵꓽ ꓗꓪ ꓥꓪ ꓠꓴꓽ ꓐꓯ ꓗꓷ ꓟ ꓮꓸ ꓔꓲꓸ ꓤ ꓡꓰ ꓥꓳ꓿ ꓠꓴ ꓢꓲꓽ ꓫꓬ ꓟ ꓡꓰ ꓥꓪ ꓠꓴꓽ ꓔꓯ ꓡꓯꓼ ꓫꓵ ꓡꓶꓹ ꓔꓴ ꓖꓶ ꓢꓲ ꓪꓻ ꓜꓲ ꓠꓴ ꓔꓯ ꓡꓰ ꓫꓸ ꓟꓴ ꓢꓲ ꓠꓴ ꓔꓯ ꓡꓰ ꓟꓲ ꓓꓳꓽ ꓖꓶ ꓐ ꓡ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿